ꓠꓲꓹ ꓠꓴ ꓟ ꓬꓲꓼ ꓤ ꓠꓬꓲ ꓤ ꓐꓴ ꓠꓬꓲꓸ ꓠꓬꓲ ꓣꓳ ꓕꓲ ꓡꓰ ꓙꓻ ꓡꓰ ꓧꓳ ꓥꓪ ꓠꓬꓲ ꓓ-ꓪꓴ ꓪꓴ-ꓢ ꓣꓱꓽ ꓛꓰ ꓔꓯ ꓫꓸ ꓟꓳ ꓡꓳ꓿ ꓣꓳ ꓕꓲ ꓡꓰ ꓐꓰ ꓦ ꓢꓰꓼ ꓪꓽ ꓣꓳ ꓓꓴ ꓡꓴꓽ ꓘꓹ ꓕꓳ ꓶ 11 ꓕꓱ 29 ꓝꓲꓸ ꓐꓰ 32 ꓝꓲꓸ ꓗꓪ ꓛꓲ ꓥ ꓡꓳ꓿ ꓞꓳ ꓜꓴꓻ ꓜꓲꓼ ꓡ ꓕꓯ ꓬꓰ-ꓢꓴ ꓘꓶꓽ ꓒꓴ ꓢꓲ ꓕꓱ ꓕꓲ ꓤꓶꓻ ꓟ ꓠꓬ ꓥꓶˍ ꓟ ꓕꓲ ꓤꓶꓻ ꓥ ꓢꓲ ꓬꓲ ꓪꓽ ꓠꓬ ꓢꓷꓸ ꓡꓰ ꓓꓴ ꓧꓪ ꓡꓳ꓿ ꓖꓳ ꓡꓱ ꓥ ꓟꓲ ꓬꓳ-ꓠ ꓢꓷꓸ ꓡꓰ ꓓꓴ ꓟꓽ ꓥ ꓠꓬ ꓬꓲ ꓪꓽ ꓔꓯ ꓠꓱꓸ ꓐꓯꓼ ꓮꓸ ꓫꓵ ꓢꓷꓸ ꓡꓰ ꓓꓴˍ ꓟꓲ ꓟꓽ ꓟꓳꓸ ꓖꓶ꓿ ꓬꓳ-ꓠ ꓠꓬ ꓠꓲ-ꓠꓲ-ꓪꓰ ꓢꓴ ꓐꓱ ꓶ ꓢꓷꓸ ꓡꓰ ꓓꓴ ꓒꓬꓱꓼ ꓡ ꓗꓷ ꓟ ꓡꓰ ꓐꓰ ꓡ ꓞꓳ ꓮ ꓐꓲˍ ꓟꓲ ꓕꓱ ꓕꓲ ꓤꓶꓻ ꓢꓴ ꓐꓱ ꓶ ꓢꓷꓸ ꓡꓰ ꓓꓴ ꓒꓬꓱꓼ ꓡ ꓥꓳ ꓐꓯ ꓟꓴ ꓘꓶꓽ ꓕꓯ ꓖꓴ ꓟꓶ ꓔꓯ ꓟꓳꓸˍ ꓟ ꓪ ꓔꓲ ꓟ ꓠꓬ ꓕꓱ ꓕꓲ ꓤꓶꓻ ꓢꓴ ꓐꓲ ꓕꓲ ꓪꓺꓼ ꓦꓲ ꓓꓳ ꓡ ꓢꓲ ꓬꓲ ꓪꓽ ꓔꓯ ꓐꓯ ꓞꓷꓹˍ ꓥꓳ꓿ ꓮ ꓡꓲꓳ ꓐꓯ ꓠꓬ ꓬꓲ ꓠꓽ ꓢꓳ-ꓡꓳ-ꓟꓳ ꓙꓽ ꓜꓲꓼ ꓠꓲꓹ ꓙꓳˍ ꓟ ꓐꓯ ꓘꓶꓽ ꓔꓯ ꓠ ꓠꓹ ꓠꓹ ꓟ ꓟꓲ ꓠꓯ ꓐꓶꓸ ꓗꓪ ꓐꓰ ꓡ ꓗꓷꓳ꓿ ꓠꓬꓲ ꓠꓹ ꓢꓳ-ꓡꓳ-ꓟꓳ ꓕꓯꓽ ꓢꓲ ꓪꓴꓽˍ ꓟ ꓕꓲ ꓣꓳ ꓕꓱ ꓗꓪ ꓔꓬ ꓡꓳ ꓐꓯ ꓟꓴ ꓘꓶꓽ ꓕꓯ ꓠꓲ-ꓠꓲ-ꓪꓰ ꓢꓴ ꓠꓬ ꓓꓳ ꓡ ꓢꓲ ꓕꓱ ꓕꓲ ꓤꓶꓻ ꓟ ꓡ ꓞꓳ ꓔꓯ ꓐꓯ ꓞꓷꓹˍ ꓥꓳ꓿ ꓮ ꓡꓲꓳ ꓐꓯ ꓠꓬ ꓬꓲ ꓪꓽ ꓠꓽ ꓬꓳ-ꓠ ꓡꓰ ꓚ ꓟꓸ ꓖꓶˍ ꓟ ꓔꓯ ꓠ ꓠꓹ ꓢꓲ ꓓꓴꓽ ꓙꓽ ꓒꓳꓹ ꓬꓰ ꓡꓳ꓿ ꓠꓬꓲ ꓠꓹ ꓬꓳ-ꓠ ꓕꓯꓽ ꓢꓲ ꓪꓴꓽˍ ꓟ ꓕꓲ ꓣꓳ ꓕꓱ ꓗꓪ ꓔꓬ ꓡꓳ ꓐꓯˍ ꓡꓳ꓿ ꓕꓲ ꓟ ꓠꓬ ꓮꓸ ꓓꓲꓽ ꓒꓴˍ ꓟ ꓪꓴ-ꓢ ꓬꓲ ꓐꓯ ꓘꓶꓽ ꓥ ꓡꓳ꓿ ꓠꓽ ꓡꓳꓸ ꓖꓶ ꓡ ꓢꓴ ꓚꓵꓸ ꓢꓴ ꓕꓲ ꓢꓲ ꓪꓴ-ꓢ ꓢꓲ ꓡꓲ ꓗꓹ ꓛꓲˍ ꓟ ꓟꓶ ꓝꓲ꓿